ꓧꓪ ꓧꓪ ꓠꓬꓲ ꓠꓬꓲ ꓥ ꓟꓲ ꓣꓳ ꓡꓲ ꓢꓴ ꓓꓵ ꓫꓴ ꓐꓯ ꓒꓬꓱ ꓔꓶ ꓡꓲ ꓢꓴ ꓜꓶ The Lisu Times ꓗꓪ ꓙꓳ ꓧꓪ ꓧꓪ ꓐꓯ ꓐꓯ ꓢꓲ ꓠꓬꓲ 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 ꓟ ꓓꓳꓽ ꓔꓯ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓵ ꓔꓯ ꓠ ꓡꓳꓸ ꓓꓴ ꓬꓲ ꓡꓯ꓿ ꓠꓬꓲ ꓠꓬꓲ ꓓꓳ ꓫꓵ ꓬꓲ ꓪꓴꓸ ꓕꓲ ꓟ ꓗꓪ ꓠꓽ ꓠꓲ ꓑꓳ ꓔ ꓗꓪ ꓠꓽ ꓕꓳ ꓮꓸ ꓔꓳꓸ ꓙ ꓠꓻ ꓡꓲ ꓥꓪꓽ ꓙꓵꓻ ꓑꓲꓸ ꓓꓴ ꓥꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ 2022 ꓘꓳꓼ 9 ꓦ ꓟ 24 ꓠꓬꓲ ꓠꓯꓸ 9 ꓙꓵꓹ ꓗꓪ ꓐꓰ ꓟꓳꓼ ꓡꓳ 2 ꓙꓵꓹ ꓗꓪ ꓛꓲ ꓑꓳ ꓔ ꓕꓲ ꓡꓳ ꓒꓱ ꓡꓱꓸꓼ ꓠꓻ ꓡꓲ ꓥꓪꓽ ꓙꓵꓻ ꓮꓸ ꓔꓳꓸ ꓑꓲꓸ ꓓꓴ ꓥꓳ ꓐꓰ ꓢꓲ ꓙ ꓟꓳ ꓙ ꓔ ꓡꓳ꓿ ꓕꓱ ꓟ ꓠꓽ ꓠꓲ ꓮ ꓡꓲ ꓗꓸ ꓢꓲ ꓠꓲ ꓕꓱ ꓡꓰ ꓠꓻ ꓡꓲ ꓥꓪꓽ ꓙꓵꓻ ꓑꓲꓸ ꓓꓴ ꓥ ꓐꓰ ꓐꓯ ꓓꓴ ꓠꓽ ꓠꓲ ꓮꓸ ꓔꓳꓸ ꓙ ꓒꓱ ꓔꓯ ꓕꓱ ꓡꓰ ꓚꓲ ꓚ ꓠꓬꓲ ꓫꓬꓹ ꓡꓶꓸ ꓠꓬꓲ ꓫꓬꓹ ꓑꓱ ꓠꓬꓲ ꓬꓰ ꓠꓹ ꓟ ꓥ ꓡꓳ ꓐꓰ ꓐꓯ ꓔ ꓡꓳ꓿ ꓕꓱ ꓟ ꓬꓲꓻ ꓙꓰ ꓮꓸ ꓔꓳꓸ ꓙ ꓔꓯ 2015 ꓘꓳꓼ ꓗꓪ ꓚꓳ ꓫꓬꓹ ꓪꓴꓸ ꓔꓴ ꓢꓲ ꓠꓬꓲ 2008 ꓘꓳꓼ ꓗꓪ ꓐꓰ ꓮꓸ ꓔꓳꓸ ꓖꓶ ꓪꓴꓸ ꓔꓴˍ ꓕꓯ 24 ꓙꓵꓹ ꓖꓴ ꓓꓴ ꓥꓳ ꓐꓯ ꓔ ꓥ ꓟꓲ ꓬꓲ ꓠꓬꓲ ꓬꓲ ꓦꓯꓼ ꓒꓯꓼ ꓢꓲ ꓠꓲ ꓮꓸ ꓔꓳꓸ ꓖꓶ ꓔꓬ ꓟ ꓥ ꓪ꓿ ꓓꓳ ꓫꓵ ꓠꓬꓲ ꓟ ꓕꓲ ꓟ ꓗꓪ ꓠꓽ ꓠꓲ ꓧꓶꓽ ꓗꓴꓷꓼ ꓔꓯ ꓙꓵꓽ ꓢꓴ ꓢꓲꓽ ꓒ ꓫꓲ ꓙꓲ ꓑꓲ ꓔꓯ ꓙꓵꓽ ꓪ ꓣꓴ ꓞꓰꓻ ꓩꓴ ꓡ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓧꓶꓽ ꓗꓴꓷꓼ ꓪꓴꓸ ꓓꓵ ꓣꓱꓽ ꓢꓴ ꓢꓲꓽ ꓒ ꓓꓽ ꓟ ꓫꓲ ꓙꓲ ꓑꓲ ꓔꓯ ꓙꓵꓽ ꓪ ꓗꓪ ꓐꓰ ꓣꓴ ꓞꓰꓻ ꓩꓴ ꓢꓲ ꓠꓬꓲ ꓦꓲ ꓗꓪ ꓡꓴꓽ ꓔ ꓡꓳ ꓐꓰ ꓬꓲ ꓓꓳꓽ ꓑ ꓙ ꓡꓳ ꓐꓰ ꓙꓰ-ꓠꓲ-ꓩꓴ ꓜꓯꓽ ꓡꓰ ꓕꓴꓲ-ꓔꓷ ꓗꓪ ꓐꓳ ꓔ ꓡꓳ꓿ ꓮ ꓕꓱ ꓟ ꓠꓽ ꓠꓲ ꓧꓶꓽ ꓗꓴꓷꓼ ꓪꓴꓸ ꓓꓵ ꓣꓱꓽ ꓢꓴ ꓢꓲꓽ ꓒ ꓫꓲ ꓙꓲ ꓑꓲ ꓔꓯ ꓠꓽ ꓠꓲ ꓟꓽ ꓠꓲꓹ ꓫꓵ ꓢꓴ ꓙꓳ ꓢꓲ ꓠꓬꓲ ꓑ ꓫꓵꓽ ꓡꓲ ꓙꓰ ꓟꓶ ꓠꓹ ꓟ ꓟꓯꓼ PLA ꓡꓰ ꓙꓵꓽ ꓪ ꓣꓴˍ ꓟ ꓥ ꓡꓰ ꓟꓽ ꓢꓷꓸ ꓐꓰ ꓢꓪꓸ ꓔꓬ ꓡꓳ꓿ ꓕꓱ ꓟ ꓠꓽ ꓠꓲ ꓟꓲ ꓠꓯ ꓗꓴꓷꓼ ꓜꓴ ꓖꓪꓽ ꓙꓱ ꓜꓲꓼ ꓓꓴ ꓗꓪ ꓧꓶꓽ ꓗꓴꓷꓼ ꓝꓲ ꓓꓴ ꓓꓽ ꓟ ꓪꓽ ꓬꓲ ꓡꓰ ꓮ ꓕꓽ ꓟ ꓚꓰꓼ ꓬꓴ-ꓗꓷ-ꓣꓷ ꓕꓲ ꓒꓳꓹ ꓗꓪ ꓦꓰꓼ ꓓꓴ ꓠꓯ ꓔꓳꓹ ꓔꓯ ꓪꓽ ꓓꓴ ꓐꓯ ꓘꓶꓽ ꓫꓸ ꓕꓱ ꓩꓴ ꓡ ꓠꓬꓲ ꓬꓲ ꓠꓬ ꓙꓵꓽ ꓪ ꓦꓴˍ ꓟ ꓔꓯ ꓢꓷꓸ ꓔꓬ ꓟ ꓥ ꓡ ꓐꓰ ꓢꓲꓸ ꓢꓸ ꓔꓬ ꓡꓳ꓿ ꓚꓵ ꓚꓵ ꓙꓵꓽ ꓪ ꓦꓴ ꓡ ꓟ ꓙꓳˍ ꓠꓬ ꓟꓲ ꓠꓯ ꓗꓪ ꓗꓴꓷꓼ ꓙꓰ ꓚꓱꓹ ꓐꓰ ꓓꓵꓽ ꓙꓽ ꓚꓱꓹ ꓬꓲ ꓫꓵꓸ ꓝꓲꓸ ꓡ ꓓꓴ ꓙꓳˍ ꓥꓳ ꓐꓰ ꓢꓪꓸ ꓢꓴ ꓐꓴ ꓥꓳ ꓡꓳꓸ ꓔꓬ ꓡꓳ꓿ ꓥ ꓪꓴꓸ ꓠꓬꓲꓸ ꓠꓬꓲ ꓓꓳ ꓫꓵ ꓠꓽ ꓠꓲ ꓕꓲ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿